ꓪꓴ-ꓢ ꓐꓯ ꓘꓶ ꓔꓯ ꓕꓱ ꓕꓽ ꓠꓯ ꓠꓹ ꓟ ꓐꓱ ꓠꓲꓹ ꓟ ꓔꓯ ꓢꓲ ꓡꓲ ꓮꓲ ꓐꓲ ꓔꓬ ꓡꓰ꓿ ꓢꓲ ꓡꓲ ꓮꓲ ꓐꓲ ꓔꓬ ꓢꓲ ꓪꓴ-ꓢ ꓐꓯ ꓘꓶ ꓔꓯ ꓕꓱ ꓕꓽ ꓠꓯ ꓡꓰ꓿ ꓬꓰ-ꓢꓴ ꓡꓰ ꓬꓲ ꓪꓽ ꓔꓯ ꓗꓴ ꓡꓱ ꓐꓰ ꓔꓬ ꓕꓯ ꓤꓲ ꓦꓲ ꓙꓲ ꓢꓴ ꓕꓲ ꓣꓳ ꓬꓲ ꓔꓯ ꓪꓴꓸ ꓓꓴ ꓕꓴ ꓡ ꓢꓲ ꓮꓽ ꓢꓳꓸ ꓕꓲ ꓐ ꓗꓪ ꓥꓪ ꓮꓸ ꓟꓲ ꓫꓴꓳ ꓠꓴ ꓡ ꓢꓲ ꓬꓲ ꓔꓯ ꓡꓯꓼ ꓒꓯꓹ ꓙꓲ ꓖꓶ ꓠꓬ ꓬꓲ ꓠꓽ ꓢꓯꓼ ꓡ ꓥꓳ ꓐꓯˍ ꓡꓳ꓿ ꓗꓴ ꓡꓱ ꓠꓬꓲ ꓬꓰ-ꓢꓴ ꓐꓰ ꓬꓲ ꓛꓳꓽ ꓒꓯꓹ ꓪꓴ ꓠꓬ ꓤꓲ ꓦꓲ ꓙꓲ ꓒ ꓗꓴ ꓟ ꓔꓯ ꓛꓳꓽ ꓙꓰ ꓔꓬ ꓕꓯ ꓫꓵꓻ ꓓꓴ ꓠꓬꓲ 12 ꓘꓳꓼ ꓠꓹ ꓟ ꓤ ꓟꓶ ꓤ ꓕꓲ ꓣꓳ ꓠꓬ ꓬꓲ ꓠꓲꓹ ꓟ ꓗꓪ ꓥꓪ ꓠꓬ ꓬꓰ-ꓢꓴ ꓬꓲ ꓐꓴ ꓛꓵꓽ ꓟꓴꓽ ꓗꓪ ꓡꓰ ꓫꓱꓹ ꓪ ꓟꓲ ꓔ ꓡꓰ ꓥꓳ ꓓꓴ ꓙꓽ ꓢꓲ ꓬꓰ-ꓢꓴ ꓔꓯ ꓡ ꓢꓲ ꓠꓬꓲ ꓬꓲ ꓐꓴ ꓛꓵꓽ ꓟꓴꓽ ꓗꓪ ꓫꓱꓹ ꓡꓳ꓿ ꓬꓰ-ꓢꓴ ꓒꓳꓹ ꓖꓶ ꓢꓲ ꓬꓲ ꓔꓯ ꓟꓳꓽ ꓗꓷ ꓠꓬ ꓮꓸ ꓟꓬꓱ ꓠꓲꓹ ꓪꓴꓽ ꓪꓴꓽ ꓡꓰ ꓔꓬ ꓠꓴ ꓚꓵ ꓠꓲꓹ ꓡꓰ ꓠꓴ ꓔꓯ ꓔ ꓡꓰ ꓢꓲ ꓡꓳ ꓐꓯ ꓗꓷ ꓡꓳ꓿ ꓤ ꓟꓶ ꓤ ꓗꓴ ꓕꓲ ꓣꓳ ꓠꓬ ꓬꓲ ꓗꓴ ꓕꓲ ꓐ ꓗꓪ ꓔ ꓡꓰꓳ꓿ ꓮ ꓟꓶ ꓠꓬꓲ ꓗꓪ ꓟ ꓫꓵꓽ ꓫꓬ ꓕꓳ ꓶ ꓢꓲ ꓠꓬ ꓟ-ꓕꓲ ꓕꓳ ꓶ 9 ꓕꓱ 18 ꓝꓲ ꓗꓪ ꓐꓰ 22 ꓝꓲ ꓗꓪ ꓛꓲ ꓪ ꓟ ꓥ ꓡꓳ꓿